ꓟꓶ ꓕꓱ ꓕꓲ ꓙꓵꓹ ꓗꓪ ꓠꓬ ꓣꓳ ꓘꓳ ꓣꓴ ꓘꓳ ꓣꓴ ꓒꓵꓽ ꓒꓵꓽ ꓗ ꓘꓶꓽ ꓢꓸ ꓕꓱ ꓠꓹ ꓟ ꓬꓲ ꓙꓰ ꓥ ꓡꓳ꓿ Welcoming speech will be given by ꓑꓮꓲ ꓢꓲ California. ꓮꓽ ꓙꓵ ꓢꓴ ꓧꓪ ꓧꓪ ꓠꓴ ꓪꓽ ꓔꓯ ꓕꓲ ꓗꓳ ꓡꓰ ꓕꓲ ꓪꓽ ꓡ ꓕꓲ ꓟꓵ ꓕꓲ ꓟꓵ ꓡ ꓟ ꓥꓳ꓿ ꓕꓲ ꓐꓴ ꓐꓴ ꓠꓬ ꓒꓴ ꓟꓬ ꓓꓳ ꓡ ꓥꓳ꓿ ꓕꓲ ꓐꓴ ꓐꓴ ꓠꓬ ꓦꓲ ꓟꓲ ꓠꓽ ꓗꓪ ꓟꓬ ꓗ ꓞꓹ ꓡꓰ ꓕꓲ ꓗ ꓕꓲ ꓗ ꓠꓽ ꓬꓰ ꓦꓲ ꓟꓲ ꓠꓽ ꓗꓪ ꓔ ꓶ ꓡ ꓫꓵ ꓙꓳ ꓥꓳ꓿ ꓖꓳ ꓡꓱ ꓠꓬꓲ ꓟꓳ ꓟꓳ ꓡꓰ ꓡꓰ ꓠꓲ ꓐꓯ ꓕꓲ ꓟꓵ ꓕꓲ ꓡ ꓟ ꓫꓬ ꓕꓲ ꓡ ꓟ ꓠꓬꓲ ꓪꓽ ꓔ ꓘꓶ ꓠꓬꓲ ꓟ ꓡꓰ ꓡꓰ ꓘꓴ ꓙꓳ ꓥꓳ ꓥ꓿ ꓥꓪ ꓠꓴ ꓗ-ꓡꓲ-ꓩꓴ-ꓠꓲ ꓕꓲ ꓐꓴ ꓮꓸ ꓫꓵ ꓬꓲ ꓟ ꓑꓰ ꓶ ꓗꓷ ꓗꓷ ꓡ ꓥꓳ꓿ ꓕꓲ ꓟ ꓠꓲ ꓪꓴꓸ ꓚꓬ ꓕꓲ ꓗꓪ ꓬꓲ ꓟ ꓪꓴꓸ ꓠꓬꓲ ꓠ ꓠꓹ ꓟ ꓗꓴ ꓠ ꓠꓹ ꓶ ꓡ ꓥ꓿ ꓮ ꓣꓳ ꓬꓲ ꓟꓴ ꓶ ꓗꓷ ꓟ ꓫꓱ ꓡ ꓗꓴ ꓥꓳ꓿ ꓖꓳ ꓡꓱ ꓥ ꓶ ꓢꓳ ꓡ ꓗꓴ ꓡ ꓥꓳ꓿ ꓮ ꓣꓳ ꓡꓲ ꓢꓴ ꓠꓬ ꓕꓲ ꓡꓲ ꓢꓴ ꓥꓳ꓿ ꓖꓳ ꓡꓱ ꓑꓶꓸ ꓓꓴ ꓟꓬ ꓥ ꓠꓬ ꓥꓪ ꓠꓬ ꓕꓯ ꓟꓲ ꓡꓲ ꓢꓴ ꓫꓱ ꓗꓷ ꓡꓰ ꓠꓬ ꓪ ꓠꓬ ꓟ ꓔꓲ ꓢꓴ ꓪ ꓥ꓿ ꓖꓳ ꓟ ꓕꓲ ꓢꓲ ꓠꓬ ꓕꓲ ꓐꓯ ꓐꓯ ꓟ ꓕꓲ ꓪ ꓡꓰ ꓕꓲ ꓪ ꓮꓸ ꓫꓵ ꓬꓲ ꓞꓳ ꓶ ꓠꓽ ꓡꓲ ꓗ-ꓡꓲ-ꓩꓴ-ꓠꓲ ꓡꓲ ꓢꓴ ꓡ ꓠꓬꓲ ꓕꓲ ꓗ ꓥ ꓢꓲ ꓬꓲ ꓙꓳ ꓐ ꓡ ꓬꓲ ꓙꓳ ꓕꓲ ꓗ ꓥꓳ ꓐ ꓡ ꓟ ꓗꓹ ꓮ ꓡꓲ ꓟ ꓬꓲ ꓙꓳ ꓟ ꓐ ꓡ ꓶ ꓗꓷ ꓡꓰ ꓠꓬ ꓟ ꓞꓹ ꓟ ꓗꓷ ꓙꓽ ꓠꓬꓲ ꓠꓴ ꓗꓷ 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 ꓡ ꓥ꓿ ꓟ ꓕꓲ ꓢꓲ ꓠꓬ ꓠꓬꓲ ꓪ ꓮ ꓣꓳ ꓡ ꓑꓯ ꓡ ꓗꓷ ꓑꓲ ꓠꓬꓲ ꓗꓪ ꓫꓵ ꓫꓵ ꓡꓰ ꓔ ꓥꓳ ꓮ ꓔ ꓧꓳ ꓔꓯ ꓑ ꓬꓰ ꓡ ꓮ ꓕꓲ ꓟ ꓡ ꓢꓴ ꓚ ꓦꓲ ꓥ ꓠꓬꓲ ꓟ ꓫꓵ ꓫꓵ ꓔꓲ ꓧꓳ ꓠꓬ ꓥꓳ꓿ ꓮ ꓣꓳ ꓡ ꓑꓯ ꓡ ꓠꓬ ꓮ ꓡꓯ ꓗꓪ ꓡ ꓗꓷ ꓬꓲ ꓑꓬ ꓬꓰ ꓡ ꓥꓳ ꓪꓴ-ꓢ ꓡ ꓐꓳ ꓥꓳ꓿ ꓪꓴꓸ ꓧꓪ ꓥ꓿ ꓮ ꓟꓶ ꓕꓲ ꓕꓲ ꓙꓵꓹ ꓗꓪ ꓠꓬ ꓗ-ꓡꓲ-ꓩꓳ-ꓠꓲ-ꓬ ꓡꓲ ꓢꓴ ꓘꓴ ꓜꓲ ꓞꓳ ꓗꓪ ꓐꓰ ꓛꓲ ꓡꓱ ꓡꓯꓼ ꓡꓱ ꓪꓽ ꓕꓲ ꓙꓵꓹ ꓗꓪ ꓐꓰ ꓪꓴ-ꓢ ꓔꓯ ꓫꓱꓸ ꓖꓶ ꓘꓳ ꓣꓴˍ ꓟ ꓟꓴꓽ ꓗꓪ ꓛꓲ ꓡꓱ ꓡꓯꓼ ꓡꓱ ꓗꓪ ꓐꓰ ꓕꓳ ꓕꓳ ꓟ ꓖꓶ ꓡ ꓟ ꓥ ꓡꓳ꓿ Now is the time we will watch the action song from California Lisu Church.